ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓣꓳ ꓟꓲ ꓠꓯ ꓕꓱ ꓟ ꓗꓪ ꓞꓳ ꓫꓱꓽ ꓔꓬ ꓕꓯ ꓓꓵꓽ ꓙꓽ ꓟꓬꓽ ꓓꓵꓽ ꓙꓽ ꓪꓽ ꓧꓶ ꓓꓴ ꓮꓽ ꓟꓬꓹ ꓔꓳꓹ ꓜꓳꓽ ꓡ ꓗꓴꓸ ꓡꓳ꓿ ꓠꓬꓲꓸ ꓠꓬꓲ ꓟꓸ ꓟꓲ ꓕꓳ ꓶ ꓗꓪ ꓒ-ꓡꓲ-ꓢꓷ ꓐꓴ ꓟꓸ ꓟꓲ ꓢꓷꓸ ꓢꓴ ꓐꓴ ꓠꓬ ꓢꓲ ꓒꓽ ꓬꓰ-ꓢꓴ ꓚꓳ ꓗꓴꓸ ꓜꓳꓽ ꓢꓴ ꓠꓬꓲ ꓠꓲꓹ ꓟ ꓟꓬꓽ ꓠꓲꓹ ꓟ ꓪꓽ ꓧꓶˍ ꓟ ꓣꓳꓽ ꓐ ꓙꓽ ꓪ ꓡꓳ꓿ ꓬꓲ ꓪꓽ ꓠꓬ ꓢꓲ ꓒꓽ ꓬꓰ-ꓢꓴ ꓔꓯ ꓠꓴ ꓠꓬ ꓙꓲ-ꓢꓴ ꓥ ꓡ꓾ ꓙꓲ-ꓢꓴ ꓥ ꓠꓬ ꓙꓲ-ꓢꓴ ꓥꓪ ꓠꓴꓽ ꓔꓯ ꓔꓱꓹ ꓔꓱꓹꓼ ꓐꓯ ꓖꓶ ꓡꓯ꓾ ꓥꓪ ꓠꓴꓽ ꓔꓯ ꓠꓲꓹ ꓟ ꓟꓬꓽ ꓡꓰ ꓠꓹ ꓟ ꓞꓹ ꓬꓰ ꓐꓰ ꓐꓯ ꓖꓶˍ ꓡꓳ꓿ ꓢꓲ ꓒꓽ ꓬꓰ-ꓢꓴ ꓡꓰ ꓬꓲ ꓪꓽ ꓔꓯ ꓥꓪ ꓔꓱꓹ ꓔꓱꓹꓼ ꓠꓴ ꓪꓽ ꓔꓯ ꓐꓯ ꓖꓶˍ ꓡꓳ꓿ ꓠꓴ ꓪꓽ ꓠꓬ ꓟꓽ ꓙꓱ꓾ ꓥꓪ ꓠꓬ ꓙꓲ-ꓢꓴ ꓥ ꓡꓳ ꓐꓯˍ ꓟ ꓠꓴ ꓪꓽ ꓔꓯ ꓐꓯ ꓖꓶˍ ꓟꓲ ꓠꓴ ꓪꓽ ꓟꓽ ꓙꓱ꓿ ꓠꓴ ꓪꓽ ꓠꓬ ꓥꓪ ꓮꓸ ꓣꓳ ꓗꓪ ꓐꓰ ꓟꓽ ꓥ꓾ ꓥꓪ ꓮꓸ ꓣꓳ ꓗꓪ ꓐꓰ ꓥ ꓕꓯ ꓠꓽ ꓥꓪ ꓫꓬꓼ ꓔꓯ ꓠ ꓠꓹ ꓡꓳ ꓐꓰ ꓬꓲ ꓡꓰ ꓒꓳꓹ ꓖꓶˍ ꓡꓳ꓿ ꓟꓸ ꓟꓲ ꓢꓷꓸ ꓢꓴ ꓒ-ꓡꓲ-ꓢꓷ ꓐꓴ ꓠꓬ ꓢꓲ ꓒꓽ ꓬꓰ-ꓢꓴ ꓐꓰ ꓗꓴꓸ ꓜꓲꓼ ꓙꓳ ꓢꓴ ꓠꓬꓲ ꓬꓲ ꓪꓽ ꓠꓲꓹ ꓟ ꓠꓬ ꓠꓬꓲꓽ ꓔꓱꓹ ꓓꓻˍ ꓡꓳ꓿ ꓢꓲ ꓒꓽ ꓬꓰ-ꓢꓴ ꓬꓲ ꓬꓰˍ ꓟ ꓬꓲ ꓢꓸ ꓕꓱˍ ꓟ ꓔꓯ ꓡꓳꓸ ꓠꓬꓲ ꓗꓹ ꓠꓬ ꓕꓲ ꓗꓹ ꓕꓲ ꓧꓪꓹ ꓠꓬ ꓙꓲ-ꓢꓴ ꓔꓯ ꓫꓱꓸ ꓡꓳ꓿ ꓕꓲ ꓗꓹ ꓕꓲ ꓧꓪꓹ ꓠꓬ ꓙꓲ-ꓢꓴ ꓔꓯ ꓟꓽ ꓫꓱꓸ ꓐꓰ ꓬꓲ ꓪꓽ ꓠꓲꓹ ꓟ ꓠꓯꓸꓼ ꓗꓪ ꓠꓲꓹ ꓟ ꓓꓵꓽ ꓙꓽ ꓟꓬꓽ ꓓꓵꓽ ꓙꓽ ꓪꓽ ꓧꓶ ꓓꓻˍ ꓟ ꓑꓶꓸ ꓓꓴ ꓢꓲ ꓒꓽ ꓬꓰ-ꓢꓴ ꓔꓯ ꓔꓱꓹ ꓔꓱꓹꓼ ꓐꓰ ꓠ ꓠꓬꓲˍ ꓟ ꓥ ꓡꓳ꓿ ꓣꓳ ꓜꓲ ꓗꓪ ꓥ ꓟꓲ ꓢꓲ ꓒꓽ ꓬꓰ-ꓢꓴ ꓔꓯ ꓚꓵ ꓚꓵ ꓙꓱ ꓔꓬ ꓡ꓾ ꓚꓵ ꓚꓵ ꓙꓱ ꓡꓳ ꓐꓯ ꓥ ꓟꓲ ꓕꓲ ꓗꓹ ꓕꓲ ꓧꓪꓹ ꓠꓬ ꓢꓲ ꓒꓽ ꓠꓬ ꓣꓳ ꓐꓰ ꓔꓬ ꓢꓲ ꓕꓲ ꓗꓹ ꓕꓲ ꓧꓪꓹ ꓠꓬ ꓢꓲ ꓒꓽ ꓠꓬ ꓣꓳ ꓐꓰ ꓶꓼ ꓤ ꓐꓰ ꓗꓷ ꓡꓰꓳ ꓐꓰ ꓓꓵꓽ ꓙꓽ ꓟꓶˍ ꓕꓯ ꓮ ꓡꓲ ꓐꓰ ꓠꓲꓹ ꓟ ꓠꓯꓸꓼ ꓗꓪ ꓓꓵꓽ ꓙꓽˍ ꓡ꓾ ꓓꓵꓽ ꓙꓽ ꓟꓬꓽ ꓓꓵꓽ ꓙꓽ ꓪꓽ ꓧꓶ ꓓꓴ ꓓꓳ ꓡ ꓗꓪ ꓟꓽ ꓥ ꓡ꓿ ꓢꓲ ꓒꓽ ꓬꓰ-ꓢꓴ ꓠꓬ ꓪꓴ-ꓢ ꓥ ꓐꓯ ꓢꓲ ꓮꓸ ꓫꓵ ꓒꓶꓸ ꓓꓴ ꓥꓪ ꓔꓯ ꓕꓱ ꓡꓱ ꓐꓰ ꓡꓳ ꓒꓰ ꓔ ꓖꓶˍ ꓡ꓿ ꓮꓸ ꓫꓵ ꓒꓶꓸ ꓓꓴ ꓥꓪ ꓔꓯ ꓕꓱ ꓡꓱ ꓐꓰ ꓝꓸ ꓙꓲ ꓟꓳꓼ ꓙꓰ ꓓꓴ ꓔꓳꓹ ꓜꓳꓽ ꓔꓬ ꓝꓲ ꓡ꓿ ꓥ ꓠꓬ ꓪꓴꓸ ꓡ ꓟꓶ ꓦꓬꓼ ꓠꓬꓲ ꓗꓪ ꓢꓲ ꓒꓽ ꓠꓬ ꓥꓪ ꓔꓯ ꓮ ꓕꓯˍ ꓟꓲ ꓬꓲꓻ ꓙ ꓥ ꓟꓲ ꓮ ꓟꓶ ꓠꓬꓲꓸ ꓠꓬꓲ ꓕꓱ ꓕꓲ ꓠꓬꓲ ꓗꓪ ꓥꓪ ꓢꓸ ꓙꓱ ꓔꓬ ꓟ ꓠꓬ ꓮꓸ ꓫꓵ ꓒꓶꓸ ꓓꓴ ꓢꓲ ꓒꓽ ꓬꓰ-ꓢꓴ ꓠꓬ ꓢꓲ ꓡꓲ ꓐꓰ ꓔꓬ ꓡ ꓐꓰ ꓣꓳ ꓓꓵꓽ ꓙꓽ ꓟꓬꓽ ꓓꓵꓽ ꓙꓽ ꓪꓽ ꓧꓶ ꓓꓴ ꓔꓳꓹ ꓜꓳꓽ ꓡ ꓗꓪ ꓫꓵꓽ ꓦꓬꓼ ꓠꓬꓲˍ ꓟꓲ ꓙꓳ ꓡ ꓗꓪ ꓡꓳ꓿ ꓢꓲ ꓒꓽ ꓬꓰ-ꓢꓴ ꓠꓬ ꓪꓴ-ꓢ ꓥ ꓟꓽ ꓒꓳ ꓒꓳ ꓣꓳ ꓐꓰ ꓶꓻˍ ꓟꓽ ꓒꓳ ꓒꓳ ꓣꓳ ꓐꓰ ꓠꓶꓽˍ ꓟꓽ ꓒꓳ ꓒꓳ ꓶꓻ ꓡꓰ ꓦꓰꓼ ꓠꓶꓽ ꓡꓰ ꓦꓰꓼ ꓕꓱ ꓡꓱ ꓐꓰ ꓓꓻˍ ꓟ ꓦꓬꓼ ꓠꓬꓲˍ ꓟꓲ ꓔꓳꓹ ꓜꓳꓽ ꓡ ꓗꓪ ꓡꓳ꓿ ꓗꓳ ꓡꓱ ꓔꓳꓹ ꓜꓳꓽ ꓡ ꓕꓯ ꓠꓬꓲꓸ ꓠꓬꓲ ꓟꓸ ꓟꓲ ꓗꓪ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓐꓯ ꓖꓶˍ ꓟ ꓔꓯ ꓣꓳ ꓕꓯˍ ꓟꓲ ꓠꓲꓹ ꓟ ꓠꓯꓸꓼ ꓗꓪ ꓗꓷ ꓓ ꓡꓯ꓿ ꓬꓲ ꓡꓰ ꓬꓲ ꓪꓽ ꓔꓯ ꓐꓯ ꓖꓶˍ ꓟ ꓠꓬ ꓥꓪ ꓠꓬ ꓢꓲ ꓒꓽ ꓥ ꓡꓳ꓾ ꓥꓪ ꓠꓬ ꓙꓲ-ꓢꓴ ꓥ ꓡꓳ꓿ ꓗꓳ ꓡꓱ ꓥ ꓟꓲ ꓠꓴ ꓪꓽ ꓟꓽ ꓙꓱ ꓐꓰ ꓐꓯˍ ꓟ ꓡꓰ ꓐꓰ ꓣꓳ ꓒ-ꓡꓲ-ꓢꓷ ꓐꓴ ꓡꓰ ꓐꓰ ꓟꓽ ꓥ ꓥ ꓐꓰ ꓢꓲ ꓒꓽ ꓬꓰ-ꓢꓴ ꓔꓯ ꓮ ꓕꓯˍ ꓟꓲ ꓙꓱ ꓠꓹ ꓟ ꓬꓲ ꓠꓬ ꓪꓴ-ꓢ ꓥ ꓡꓳ꓾ ꓬꓲ ꓠꓬ ꓙꓲ-ꓢꓴ ꓥ ꓡꓳ ꓐꓯˍ ꓟ ꓔꓯ ꓠꓲꓹ ꓟ ꓠꓯꓸꓼ ꓣꓱꓽ ꓢꓲ ꓠꓬꓲ ꓢꓸ ꓙꓱ ꓥ ꓟꓲ ꓢꓻ ꓥ ꓟꓲ ꓗꓹ ꓞꓲꓽ ꓥ ꓟꓲ ꓠꓲꓹ ꓢꓸ ꓥ ꓟꓲ ꓮ ꓕꓯˍ ꓟꓲ ꓢꓲ ꓒꓽ ꓬꓰ-ꓢꓴ ꓔꓯ ꓙꓱ ꓔ ꓢꓲ ꓞꓳ ꓙꓳ ꓠꓹ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓥ ꓡꓳ꓿ ꓕꓱ ꓡꓱ ꓐꓰ ꓞꓳ ꓫꓱꓽ ꓔꓯ ꓬꓲ ꓡꓰ ꓥꓪ ꓮ ꓣꓳ ꓠꓬ ꓥꓪ ꓫꓬꓼ ꓠ ꓠꓹ ꓡꓳ꓿ ꓬꓲ ꓪꓽ ꓔꓯ ꓠꓬ ꓥꓪ ꓗꓪ ꓐꓰ ꓮꓽ ꓟ ꓟꓲ ꓦꓴ ꓔꓯ ꓙꓰ ꓟꓽ ꓐ ꓡ꓿ ꓬꓲ ꓪꓽ ꓔꓯ ꓠꓬ ꓥꓪ ꓕꓲ ꓞꓲꓼ ꓕꓲ ꓑ ꓢꓲ ꓡꓲ ꓟ ꓫꓬꓼ ꓟꓬ ꓖꓶˍ ꓥꓳ ꓐꓰ ꓢꓲ ꓒꓽ ꓬꓰ-ꓢꓴ ꓪꓵꓼ ꓘꓶꓽ ꓖꓶ ꓔ ꓟ ꓡꓰ ꓐꓰ ꓣꓳ ꓥ ꓟꓲ ꓢꓲ ꓒꓽ ꓬꓰ-ꓢꓴ ꓔꓯ ꓙꓵꓻˍ ꓡꓳ꓿ ꓢꓲ ꓒꓽ ꓬꓰ-ꓢꓴ ꓔꓯ ꓠꓲꓹ ꓠꓵˍ ꓡꓳ ꓐꓰ ꓮ ꓕꓯˍ ꓟꓲ ꓠꓲꓹ ꓟ ꓠꓯꓸꓼ ꓗꓪ ꓗꓷ ꓔ ꓢꓲ ꓠꓬꓲ ꓞꓳ ꓙꓳ ꓠꓬꓹ ꓥꓳ ꓐꓯ ꓠꓬ ꓢꓲ ꓒꓽ ꓬꓰ-ꓢꓴ ꓠꓬ ꓣꓳ ꓪꓴ-ꓢ ꓥ ꓡꓳ꓿ ꓣꓳ ꓙꓲ-ꓢꓴ ꓒꓵꓽ ꓡ ꓥꓳ꓿ ꓢ ꓟ ꓦꓬꓼ ꓠꓬꓲ ꓢ ꓟ ꓦꓬꓼ ꓠꓬꓲ ꓗꓪ ꓥ ꓟꓲ ꓬꓲ ꓠꓬ ꓣꓳ ꓢꓲ ꓒꓽ ꓣꓳ ꓙꓲ-ꓢꓴ ꓒꓵꓽ ꓡ ꓥꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓥ ꓡꓳ꓿ ꓗꓳ ꓡꓳ ꓠꓬꓲ ꓮꓽ ꓙꓵ ꓢꓴ ꓫꓬꓼ ꓣꓳ ꓙꓲ ꓡꓯ ꓢ ꓟꓳ ꓪ꓿